ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓢꓶ ꓙ ꓟꓳ ꓙ ꓠꓲꓹ ꓫꓵˍ ꓟ ꓠꓬ ꓚꓲ ꓛꓬ ꓟꓬꓱꓽ ꓬꓰ ꓪ ꓠꓹ ꓟ ꓧꓶꓸ ꓕꓯ ꓢꓯꓼ ꓕꓴ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓣꓳ ꓮꓸ ꓫꓵ ꓪꓴꓸ ꓠꓬꓲ ꓟꓽ ꓐꓳ ꓡ ꓥ ꓢꓶ ꓐꓯˍ ꓟ ꓔꓯ ꓕꓲ ꓠꓲꓹ ꓕꓲ ꓪꓽ ꓢꓳ ꓣꓳ ꓠꓬꓲ ꓡꓯ ꓞꓳ ꓤ ꓮꓽ ꓙꓵ ꓥꓯ ꓐꓳ ꓠꓲꓹ ꓫꓵ ꓢꓲ ꓡꓰ ꓥꓳ꓿ ꓬꓲꓼ ꓤ ꓠꓬꓲ ꓤ ꓐꓴ ꓟꓽ ꓚ ꓐꓯˍ ꓠꓬ ꓞꓳ ꓤ ꓮꓽ ꓙꓵ ꓔꓯ ꓠꓽ ꓠꓬꓲ ꓠꓬꓲ ꓗꓴꓸ ꓞꓲ ꓗꓴꓸ ꓣꓳ ꓛꓲ ꓥꓯ ꓐꓳ ꓟꓴ ꓢꓲˍ ꓐꓰ ꓐꓯ ꓡ ꓥꓳ꓿ ꓕꓱ ꓡꓱ ꓓꓴꓽ ꓙꓽ ꓢꓲ ꓐꓳ ꓡ ꓥꓳ ꓐꓰ ꓐꓯˍ ꓠꓬ ꓟꓲ ꓠꓯ ꓗꓪ ꓞꓳ ꓫꓸ ꓥ ꓟꓲ ꓟꓽ ꓙꓳ ꓡꓰ ꓟꓽ ꓢꓷ꓿ ꓬꓲꓼ ꓤ ꓠꓬꓲ ꓤ ꓐꓴ ꓥ ꓟꓲ ꓙꓽ ꓟꓶ ꓛꓲ ꓐꓷˍ ꓥꓳ꓿ ꓣꓳ ꓠꓯꓸꓼ ꓗꓪ ꓐꓳ ꓠꓲꓹ ꓫꓵˍ ꓟ ꓠꓲꓹ ꓟ ꓙꓳ ꓓꓰꓽ ꓗ ꓠꓲ ꓖꓳ ꓡꓱ ꓐꓯ ꓥ ꓟꓲ ꓮꓸ ꓫꓵ ꓪꓴꓸ ꓠꓬꓲ ꓟꓽ ꓐꓳ ꓡ ꓥ ꓢꓶ ꓐꓰ ꓐꓯˍ ꓠꓬ ꓩꓴ ꓔꓯ ꓮ ꓡꓲ ꓣꓱꓽ ꓠ ꓔ ꓟ ꓐꓰ ꓮ ꓡꓲ ꓠꓸ ꓦ ꓠ ꓔ ꓟ ꓔꓯ ꓟꓽ ꓢꓷꓸ ꓔ ꓟ ꓪꓴꓸ ꓠꓬꓲ ꓥ ꓡꓳ꓿ ꓖꓳ ꓟ ꓡꓰ ꓟꓽ ꓞꓲ ꓟꓬꓱꓽ ꓥꓯ ꓟꓽ ꓬꓰ ꓐꓳ ꓠꓲꓹ ꓫꓵˍ ꓟ ꓠꓲꓹ ꓟ ꓡꓰ ꓙꓳˍ ꓟ ꓪꓴꓸ ꓠꓬꓲ ꓟꓲ ꓥ ꓡꓳ꓿ ꓝꓮꓲ ꓕꓲ ꓟ ꓠꓬ ꓣꓳ ꓟꓬꓱꓽ ꓬꓰˍ ꓟ ꓔꓯ ꓙꓻ ꓡꓰ ꓢꓲ ꓶꓻ ꓙ ꓗꓪ ꓙꓽ ꓟꓶˍ ꓟ ꓪꓴꓸ ꓠꓬꓲ ꓟꓲ ꓥ ꓡꓳ꓿ ꓔꓯ ꓥꓳ ꓐꓯˍ ꓠꓬ ꓢꓴ ꓪꓽ ꓤ ꓬꓰ ꓢꓲ ꓐꓳ ꓠꓲꓹ ꓫꓵˍ ꓟ ꓥ ꓡ꓿ ꓬꓲꓼ ꓤ ꓠꓬꓲ ꓤ ꓐꓴ ꓢꓴ ꓪꓽ ꓤ ꓬꓰ ꓢꓲ ꓠꓲ ꓪꓺ ꓡ ꓟ ꓒꓴ ꓗꓪ ꓐꓰ ꓣꓳ ꓮ ꓡꓲ ꓥ ꓟꓲ ꓐꓳ ꓡ ꓟꓽ ꓓ꓿ ꓣꓳ ꓐꓳ ꓠꓲꓹ ꓫꓵˍ ꓠꓬ ꓢꓴ ꓪꓽ ꓤ ꓟꓬꓱꓽ ꓬꓰˍ ꓟ ꓡꓳ ꓗꓷ ꓢꓲ ꓣꓳ ꓚꓲ ꓛꓬ ꓟꓬꓱꓽ ꓪꓴꓸ ꓓꓴ ꓠꓹ ꓟ ꓓꓴꓽ ꓙꓽ꓿ ꓖꓳ ꓡꓱ ꓬꓰˍ ꓠꓬ ꓣꓳ ꓐꓳ ꓙꓱ ꓧꓪ ꓟꓶ ꓡ ꓥꓳ꓿ ꓣꓳ ꓚꓲ ꓛꓬ ꓟꓬꓱꓽ ꓬꓰ ꓢꓯꓼ ꓕꓴ ꓪꓴꓸ ꓓꓴˍ ꓟ ꓗꓪ ꓮꓽ ꓘꓶꓸ ꓪꓴꓽˍ ꓟ ꓟꓬꓱꓽ ꓬꓰ ꓟꓽ ꓛꓵ꓿ ꓮꓸ ꓫꓵ ꓥ ꓟꓲ ꓟꓽ ꓢꓯꓼ ꓕꓴ ꓥꓯ ꓟꓽ ꓪ ꓡ꓿ ꓣꓳ ꓢꓯꓼ ꓕꓴ ꓥꓯ ꓪ ꓡ ꓥꓳ꓿ ꓖꓳ ꓟ ꓑꓶꓸ ꓓꓴ ꓠꓲꓹ ꓠꓴˍ ꓟ ꓮꓽ ꓐꓽ ꓟ ꓬꓲꓼ ꓤ ꓠꓬꓲ ꓤ ꓐꓴ ꓣꓳ ꓐꓳ ꓠꓲꓹ ꓫꓵˍ ꓐꓷˍ ꓠꓬ ꓢꓯꓼ ꓕꓴ ꓓꓴ ꓬꓲꓼ ꓡꓯ꓿ ꓬꓲ ꓙꓵꓻ ꓔꓯ ꓥ ꓟꓲ ꓛꓳ ꓓꓴ ꓬꓲꓼ ꓡꓯ꓿ ꓠ ꓡꓳ ꓘꓳ ꓣꓴ ꓙ ꓢꓴ ꓐꓴ ꓠꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿